ꓮꓽ ꓙꓵ ꓢꓴ ꓔꓯ ꓧꓪ ꓧꓪ ꓟꓸ ꓒ ꓠꓲ ꓟꓸ ꓟꓲ ꓖꓶ ꓡ ꓔ ꓑꓳꓸ ꓪꓴꓸ ꓡꓰ ꓜꓽ ꓠꓬ ꓪꓽ ꓣꓳ ꓔ ꓪ ꓫꓬ ꓠꓯ ꓥ ꓔꓯ ꓟꓸ ꓒ ꓮꓽ ꓠꓬꓲ ꓓ ꓟꓸ ꓒ ꓠꓲ ꓞꓳ ꓠꓬꓲ ꓟꓶ ꓘꓶꓽ ꓟꓸ ꓟꓲ ꓗꓪ ꓚꓳ ꓔꓯ ꓪꓴꓸ ꓡꓰ ꓢꓯꓼ ꓕꓴ ꓡꓯ ꓐꓯ ꓕꓽ ꓥ ꓡꓯ ꓔꓲ ꓐꓯ ꓗꓷ ꓫꓬ ꓠꓯ ꓕꓽ ꓟꓲ ꓟꓲ ꓕꓽ ꓣꓳ ꓙꓲ ꓢꓶ ꓔ ꓟ ꓐꓰ ꓕꓲ ꓡꓰ ꓟꓽ ꓦ ꓟ ꓐꓯ ꓟꓽ ꓥ ꓕꓽ ꓟꓽ ꓜꓰꓼ ꓡ ꓢꓲ ꓮꓽ ꓢꓳꓸ ꓠꓯ ꓥ ꓚ ꓠꓯ ꓕꓲ ꓖ ꓕꓲ ꓞꓳ ꓐꓴ ꓜꓰꓼ ꓡ ꓟꓽ ꓖꓴ ꓬꓰ ꓬꓰ ꓟꓯꓸ ꓪꓴꓸ ꓔ ꓔꓬ ꓕꓲ ꓠꓽ ꓕꓱ ꓧꓳ ꓮ ꓟꓲ ꓟꓲ ꓮ ꓘꓶꓸ ꓘꓶꓻ ꓡꓶꓽ ꓠꓸ ꓫꓬ ꓖꓰ ꓟꓽ ꓙꓲ ꓠꓸ ꓛꓬ ꓟ ꓕꓲ ꓧꓪꓹ ꓐꓯ ꓧꓳ ꓢꓲ ꓮ ꓐꓯ ꓥ ꓖꓶ ꓕꓲ ꓧꓪꓹ ꓔꓲ ꓪꓽ ꓘꓴ ꓢꓲ ꓮ ꓕꓲ ꓑ ꓔꓬ ꓕꓽ ꓜꓰꓼ ꓡ ꓝꓲ ꓟꓽ ꓐꓯ ꓠꓲ ꓪꓴꓸ ꓡꓰ ꓘꓴ ꓗꓹ ꓠꓯ ꓟꓴ ꓕꓽ ꓟꓽ ꓐꓯ ꓡꓰ ꓠꓲ ꓬꓲ ꓐꓶꓹ ꓠꓯ ꓟꓽ ꓘꓶꓻ ꓡꓶꓽ ꓡ ꓐ ꓪꓴ-ꓢ ꓔꓯ ꓫꓸ ꓟꓳ ꓪ꓿ ꓖꓳ ꓐꓯ ꓟꓲ ꓟꓲ ꓟꓶꓽ ꓘꓶꓽ ꓞꓲ ꓗꓪ ꓕꓱ ꓡꓱ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓹ ꓟ ꓕꓱ ꓡꓱ ꓬꓲ ꓙꓲ ꓘꓳ ꓣꓴ ꓟꓶ ꓠꓬꓲ ꓪꓴ-ꓢ ꓔꓯ ꓓꓽ ꓪꓴꓸ ꓗꓪ ꓘꓶꓸ ꓫꓸ ꓟꓳ ꓪ꓿ ꓠꓬꓲ ꓫꓵꓽ ꓕꓲ ꓫꓵꓽ ꓠꓬ ꓗꓪ ꓟꓸ ꓟꓲ ꓐꓱ ꓖꓶ ꓡ ꓢꓴ ꓟꓲ ꓐꓱ ꓘꓶꓽ ꓐꓱ ꓖꓶ ꓡ ꓢꓴ ꓟꓸ ꓒ ꓔꓯ ꓥ ꓟꓬꓽ ꓘꓶꓸ ꓫꓸ ꓟꓳ ꓪ꓿ ꓮꓸ ꓫꓵ ꓟꓽ ꓗꓴꓸ ꓟꓽ ꓢꓷꓸ ꓐꓯ ꓥ ꓟꓲ ꓪꓴ-ꓢ ꓟꓲꓽ ꓗꓪ ꓠꓬ ꓥꓳ ꓡꓰ ꓪꓴꓸ ꓡꓰ ꓖꓶ ꓡ ꓕꓽ ꓢ ꓬꓲꓼ ꓓꓴ ꓠꓲꓹ ꓟ ꓠꓽ ꓪꓴꓸ ꓡꓰ ꓔꓲ ꓙꓳ ꓪꓴꓸ ꓡꓰ ꓖꓶ ꓠꓲ ꓢ ꓬꓲꓼ ꓠꓬꓹ ꓖꓶ ꓠꓲ ꓟꓽ ꓜꓳꓽ ꓡ ꓬꓳ ꓠꓽ ꓔꓯ ꓔꓲ ꓓꓴꓽ ꓙꓽ ꓛꓬ ꓥꓳ ꓡꓰ ꓗꓴ ꓔ ꓠꓴ ꓟ ꓔꓲ ꓪꓴꓸ ꓡꓰ ꓪꓴ-ꓢ ꓠꓲ ꓣꓳ ꓔꓯ ꓙꓽ ꓜꓲꓼ ꓝꓲ ꓟ ꓪꓴꓸ ꓡꓰ ꓔꓲ ꓐꓯ ꓠ ꓡꓳ ꓥꓳ ꓐꓯ ꓢꓲ ꓪꓴꓸ ꓡꓰ ꓘꓳ ꓣꓴ ꓔ ꓪꓴ ꓫꓵꓽ ꓥ ꓪ ꓐꓯ ꓠꓴ ꓠꓯꓸ ꓥꓳ ꓡꓰ ꓔꓯ ꓖ ꓕꓲ ꓘꓶꓻ ꓤ ꓖꓳ ꓡꓰ ꓟꓳ ꓫꓵ ꓠꓬꓲ ꓟꓽ ꓥ ꓖꓳ ꓡꓰ ꓙꓻ ꓡꓯꓽ ꓘꓳ ꓠꓹ ꓟ ꓟꓸ ꓟꓲ ꓠꓬ ꓡꓴꓽ ꓘꓹ ꓕꓳ ꓶ ꓗꓪ ꓣꓳ ꓕꓯ ꓕꓯ ꓑ ꓙꓽ ꓔꓬ ꓟ ꓟꓸ ꓟꓲ ꓔꓲ ꓥꓳ꓿ ꓡꓴꓽ ꓘꓹ ꓕꓳ ꓶ 15 ꓕꓱ ꓟ ꓟꓸ ꓟꓲ ꓑꓶ ꓙꓳ ꓢꓴ ꓠꓬ ꓥ ꓔ ꓓꓴ ꓬꓰ ꓡꓯ꓿ ꓡꓴꓽ ꓘꓹ ꓕꓳ ꓶ 15 ꓕꓱ 1 ꓝꓲꓸ ꓗꓪ ꓐꓰ 7 ꓝꓲꓸ ꓗꓪ ꓛꓲ ꓟ ꓕꓱ ꓟ ꓠꓬ ꓠꓬꓲ ꓔꓯ ꓔꓴ ꓗꓪ ꓞꓳ ꓡꓱ ꓢꓳ ꓜꓲꓼ ꓓꓴ ꓬꓰ ꓕꓽ ꓖꓶ ꓠꓬꓲ ꓔꓯ ꓟ ꓞꓳ ꓡꓱ ꓐꓴ ꓔꓯ ꓔꓯ ꓟ ꓡꓽ ꓕꓯ ꓠꓲ ꓟꓸ ꓟ ꓕꓯ ꓠꓲ ꓡꓰ ꓧꓪ ꓮ ꓢꓲ ꓠꓯ ꓠꓯ ꓕꓽ ꓔꓯ ꓟꓸ ꓖꓶ ꓫꓵꓽ ꓥꓳ ꓥ ꓜꓴ ꓢ ꓒꓳ ꓒꓯꓹ ꓢꓲ ꓡꓰ ꓕꓱ ꓟ ꓕꓲ ꓖ ꓕꓲ ꓘꓶꓽ ꓤ ꓪꓴ ꓕꓲ ꓖꓶ ꓞꓳ ꓡꓱ ꓐꓴ ꓔꓯ ꓢꓯꓼ ꓖꓶ ꓪ ꓬꓰ ꓪ꓿ ꓪꓴ ꓕꓲ ꓟ ꓔꓯ ꓕꓱ ꓡꓱ ꓵ ꓠꓬꓲ ꓕꓱ ꓡꓱ ꓵ ꓠꓬꓲ ꓕꓽ ꓗꓳ ꓑꓳ ꓔ ꓑꓳ ꓓꓴꓽ ꓙꓽ ꓖꓪ ꓠꓬꓲ ꓕꓽ ꓪꓴ ꓡꓰ ꓮ ꓔꓯ ꓤ ꓕꓲ ꓠꓬꓲ ꓘꓶꓽ ꓤ ꓔꓲ ꓐꓯ ꓡꓴꓽ ꓓꓴ ꓥꓪ ꓠꓯꓸꓼ ꓗꓪ ꓥꓳ ꓡꓰ ꓢꓯꓼ ꓪꓽ ꓙꓳ ꓫꓵꓽ ꓖꓶ ꓪꓴ ꓡꓰ ꓧꓪꓸ ꓛꓲ ꓓꓴ ꓖꓶ ꓙꓳ ꓟ ꓑꓶꓸ ꓓꓴ ꓟꓸ ꓟꓲ ꓕꓱ ꓟ ꓔꓯ ꓢꓲ ꓣꓴ ꓔ ꓪꓴ ꓫꓵꓽ ꓥ ꓐꓯ ꓠꓴ ꓟ ꓠꓯ ꓟꓸ ꓟꓲ ꓬꓲ ꓕꓱ ꓟꓳꓽ ꓠꓬ ꓒꓲꓼ ꓬꓲ ꓥ ꓠꓬ ꓟꓶꓽ ꓬꓰ ꓟ ꓠꓬ ꓐꓹ ꓐ ꓠꓲꓹ ꓡꓶꓽ ꓟꓽ ꓥ ꓐꓯ ꓢꓲ ꓠꓬꓲ ꓖꓳ ꓡꓱ ꓬꓲ ꓕꓱ ꓟꓳꓽ ꓖꓳ ꓡꓱ ꓬꓲ ꓓꓴ ꓗꓪ ꓖꓳ ꓡꓱ ꓛꓬ ꓠꓲ ꓫꓵˍ ꓖꓳ ꓐꓯ ꓟꓸ ꓟꓲ ꓪ ꓔꓯ ꓧꓶꓸ ꓕꓯ ꓵ ꓢꓲ ꓓꓴ ꓬꓰ ꓡꓯ꓿ ꓡꓴꓽ ꓘꓹ ꓕꓳ ꓶ 15 ꓕꓱ 1 ꓝꓲꓸ ꓗꓪ ꓐꓰ 7 ꓝꓲꓸ ꓗꓪ ꓛꓲ ꓥꓪ ꓵ ꓩꓴ ꓡ ꓥꓳ꓿ ꓮ ꓣꓳ ꓒꓲꓼ ꓬꓰ ꓟ ꓔꓯ ꓥꓳ꓿ ꓕꓱ ꓟ ꓠꓬ ꓮ ꓣꓳ ꓒꓲꓼ ꓬꓰ ꓟ ꓔꓯ ꓥꓳ ꓟꓽ ꓥ ꓐꓷ꓿ 15 ꓕꓱ 1 ꓝꓲꓸ ꓗꓪ ꓐꓰ 7 ꓝꓲꓸ ꓗꓪ ꓛꓲ ꓝꓲꓸ ꓫ ꓢꓴˍ ꓐꓰ ꓝꓴꓲ ꓙꓳ ꓢꓴ ꓮꓽ ꓙꓵ ꓠꓬ ꓬꓰ-ꓢꓴ ꓟꓸ ꓟꓲ ꓚ ꓟ ꓔꓯ ꓠ ꓠꓹ ꓠꓹ ꓟ ꓜꓲꓼ ꓡ ꓡꓳ꓿ 2 ꓝꓲ ꓖꓳ ꓡꓱ ꓠꓬ ꓒ-ꓡꓲ-ꓢꓷ ꓐꓴˍ ꓐꓰ ꓙꓵꓽ ꓗ ꓟꓸ ꓒ ꓐꓴ ꓠꓬ ꓬꓰ-ꓢꓴ ꓕꓱ ꓕꓲ ꓣꓳ ꓠꓽ ꓝꓴꓲ ꓙꓳ ꓢꓴ ꓔꓯ ꓘꓳ ꓣꓴ ꓢꓲ ꓬꓲ ꓪꓽˍ ꓐꓰ ꓕꓲ ꓪꓺꓼ ꓙ ꓙꓽˍ ꓡꓳ ꓐꓰ ꓲ ꓠꓱꓽˍ ꓡꓳ꓿ 3 ꓝꓲ ꓬꓰ-ꓢꓴ ꓠꓬ ꓬꓲ ꓪꓽ ꓔꓯ ꓔꓯ ꓥꓳꓽ ꓕꓱ ꓡꓱ ꓕꓲ ꓟ ꓐꓯ ꓖꓶˍ ꓡꓳ꓿ 4 ꓝꓲ ꓠꓴ ꓪꓽ ꓗꓪ ꓟ ꓡ ꓞꓳ ꓕꓲ ꓣꓳ ꓮ ꓣꓳ ꓕꓲ ꓦꓯꓻ ꓟ ꓙꓳ ꓢꓲ ꓕꓲ ꓟ ꓒꓲꓼ ꓬꓰ ꓐꓷˍ ꓠꓬ 99 ꓟ ꓔꓯ ꓡꓲ ꓛꓲ ꓗꓪ ꓗꓶ ꓔ ꓬꓰ ꓢꓲ ꓒꓲꓼ ꓬꓰˍ ꓟ ꓖꓳ ꓕꓲ ꓟ ꓟꓽ ꓧꓪ ꓟꓶ ꓕ ꓑꓳꓸ ꓧꓪ ꓙꓰˍ ꓡꓳ ꓟꓽ ꓥ ꓡ꓿ 5 ꓝꓲ ꓧꓪ ꓟꓶ ꓗꓷ ꓠꓬ ꓬꓲ ꓠꓽ ꓮ ꓣꓳ ꓔꓯ ꓡꓯꓼ ꓒꓶ ꓗꓪ ꓑꓱꓸ ꓔ ꓢꓲ ꓗꓹ ꓛꓲˍ ꓥꓳ꓿ 6 ꓝꓲ ꓖꓳ ꓡꓱ ꓢꓲ ꓬꓲ ꓦꓲ ꓗꓪ ꓬꓲꓼ ꓛꓲ ꓡ ꓠꓬ ꓬꓲ ꓗꓪ ꓛꓳꓽˍ ꓐꓰ ꓠꓶꓽ ꓛꓳꓽ ꓔꓲ ꓛꓳꓽ ꓑꓴ ꓔꓯ ꓘꓴ ꓜꓲꓼ ꓡ ꓢꓲ ꓠꓬꓲ ꓥꓪ ꓮ ꓣꓳ ꓒꓲꓼ ꓬꓰ ꓟ ꓠꓬ ꓧꓪ ꓟꓶ ꓡꓰꓳ꓿ ꓖꓳ ꓡꓱ ꓠꓬꓲ ꓥꓪ ꓐꓰ ꓕꓲ ꓡꓬꓼ ꓗꓹ ꓛꓲ ꓡꓯ ꓐꓰ ꓐꓯˍ ꓥꓳ꓿ 7 ꓝꓲ ꓠꓴ ꓪꓽ ꓔꓯ ꓥꓪ ꓐꓯ ꓖꓶˍ ꓠꓬꓲ ꓖꓳ ꓟ ꓡꓰ ꓐꓰ ꓝꓴꓲ ꓙꓳ ꓢꓴ ꓕꓲ ꓣꓳ ꓓꓴꓽ ꓙꓽ ꓒꓳꓹ ꓬꓲꓼ ꓡ ꓠꓬ ꓒꓳꓹ ꓬꓲꓼ ꓡ ꓟꓽ ꓛꓲ ꓟ ꓔꓱꓹ ꓜꓳꓽ ꓢꓴ 99 ꓟ ꓟꓽ ꓑꓶꓸ ꓓꓴ ꓢꓶꓸ ꓟꓽ ꓞꓲ ꓟꓴꓽ ꓗꓪ ꓕꓯꓽ ꓢꓲ ꓗꓪ ꓗꓹ ꓛꓲˍ ꓟ ꓙꓳˍ ꓥꓳ ꓐꓯˍ ꓡꓳ꓿ ꓟ-ꓕꓲ-ꓕꓳ ꓶ ꓕꓲ ꓘꓶꓽ ꓤ ꓠꓬꓲ ꓫꓸ ꓟ-ꓕꓲ-ꓕꓳ 18 ꓕꓱ ꓟ-ꓕꓲ-ꓕꓳ 18 ꓕꓱ 11 ꓝꓲꓸ 11 ꓝꓲꓸ ꓗꓪ ꓚꓳ 14 ꓝꓲꓸ ꓗꓪ ꓛꓲ ꓟ ꓵ ꓢꓯꓼ ꓠꓲ ꓟ-ꓕꓲ-ꓕꓳ 18 ꓕꓱ 11 ꓝꓲꓸ ꓗꓪ ꓚꓳ 14 ꓝꓲꓸ ꓗꓪ ꓛꓲ ꓮ ꓡꓲꓳ ꓐꓯ ꓠꓬ ꓡ ꓞꓳ ꓮ ꓐꓲ ꓠꓽ ꓒꓲꓼ ꓬꓰˍ ꓟ ꓡ ꓞꓳ ꓔꓯ ꓚꓬꓴˍ ꓐꓰ ꓡꓻ ꓟ ꓥ ꓡꓳ꓿ ꓠꓴ ꓪꓽ ꓮ ꓡꓲ ꓓꓴꓽ ꓙꓽˍ ꓡ꓿ ꓡ ꓞꓳ ꓕꓲ ꓣꓳ ꓠꓬ ꓮ ꓣꓳ ꓕꓲ ꓦꓯꓻ ꓟ ꓙꓳ ꓢꓲ ꓕꓲ ꓟ ꓪꓴꓸ ꓙꓰ ꓠꓬ ꓬꓲ ꓠꓬ 99 ꓟ ꓔꓯ ꓪꓽ ꓚꓲ ꓗꓪ ꓗꓶ ꓔ ꓬꓰ ꓢꓲ ꓒꓲꓼ ꓬꓰˍ ꓟ ꓖꓳ ꓕꓲ ꓟ ꓔꓯ ꓧꓪ ꓙꓰˍ ꓡꓳ ꓟꓽ ꓥ ꓡ꓿ 13 ꓝꓲ ꓠꓴ ꓪꓽ ꓔꓯ ꓥꓪ ꓔꓱꓹ ꓔꓱꓹꓼ ꓐꓯ ꓖꓶˍ ꓠꓬꓲ ꓧꓪ ꓟꓶ ꓗꓷ ꓐꓷˍ ꓠꓬ ꓬꓲ ꓠꓽ ꓮ ꓣꓳ ꓕꓱ ꓕꓲ ꓟ ꓑꓶꓸ ꓓꓴ ꓗꓹ ꓛꓲˍ ꓟ ꓠꓬ ꓟꓽ ꓪꓴꓸ ꓙꓰ ꓟ ꓖꓳ 99 ꓟ ꓑꓶꓸ ꓓꓴ ꓗꓹ ꓛꓲˍ ꓟ ꓢꓶꓸ ꓟꓽ ꓞꓲ ꓗꓹ ꓛꓲˍ ꓥꓳ꓿ 14 ꓝꓲ ꓖꓳ ꓟ ꓡꓰ ꓐꓰ ꓤ ꓠꓱ ꓤ ꓕꓱ ꓟꓬ ꓟ ꓗꓪ ꓟ ꓕꓲ ꓣꓳ ꓬꓲ ꓢꓯꓼ ꓟꓬ ꓒꓲꓼ ꓬꓰ ꓠꓹ ꓟ ꓠꓬ ꓟꓴꓽ ꓗꓪ ꓗꓪ ꓔꓬ ꓟ ꓠꓴ ꓪꓽ ꓐꓹ ꓐ ꓠꓲꓹ ꓡꓶꓽ ꓟꓽ ꓥ꓿ ꓕꓱ ꓗꓪ ꓛꓲ ꓕꓲ ꓵ ꓓꓴ ꓥꓳ꓿ ꓕꓱ ꓟꓸ ꓟꓲ ꓝꓲꓸ ꓵ ꓗꓷ ꓟ ꓗꓪ ꓐꓰ ꓕꓲ ꓖ ꓕꓲ ꓘꓶꓽ ꓤ ꓪꓴꓸ ꓡꓰ ꓙꓻ ꓡꓯꓽ ꓘꓳ ꓓꓴ ꓥꓳ꓿ ꓮꓽ ꓤ ꓟꓸ ꓟꓲ ꓬꓲ ꓕꓱ ꓟꓳꓽ ꓠꓬ ꓒꓲꓼ ꓬꓰ ꓟꓶꓽ ꓬꓰˍ ꓟ ꓠꓬ ꓐꓹ ꓐ ꓠꓲꓹ ꓡꓶꓽ ꓟꓽ ꓥ ꓐꓯ ꓗꓷ ꓥ꓿ ꓖꓳ ꓐꓯ ꓕꓲ ꓗꓪ ꓮꓽ ꓢꓳ ꓡꓴꓽ ꓘꓹ ꓕꓳ ꓗꓪ ꓵ ꓗꓷ ꓕꓯ ꓮꓸ ꓫꓵ ꓵ ꓟꓶ ꓪ ꓓꓻ ꓐꓯ ꓠꓬ ꓝꓲꓸ ꓫꓸ ꓢꓴˍ ꓐꓰ ꓝꓲꓸ ꓙꓳ ꓢꓴ ꓮꓽ ꓙꓵ ꓠꓬ ꓬꓰ-ꓢꓴ ꓟꓸ ꓟꓲ ꓚ ꓟ ꓗꓪ ꓠ ꓠꓹ ꓠꓹ ꓟ ꓜꓲꓼ ꓡ ꓥ ꓖꓳ ꓡꓱ ꓐꓯ ꓔ ꓥꓳ ꓡꓰ꓿ ꓮ ꓓꓽ ꓠꓬ ꓕꓱ ꓗꓪ ꓕꓱ ꓟ ꓔꓯ ꓡꓳꓸ ꓠꓬꓲ ꓕꓽ ꓠꓬ ꓝꓲꓸ ꓫꓸ ꓢꓴˍ ꓐꓰ ꓝꓲꓸ ꓙꓳ ꓢꓴ ꓐꓯˍ ꓥꓳ ꓡꓰ꓿ ꓝꓲꓸ ꓙꓳ ꓢꓴ ꓠꓬ ꓟꓸ ꓟꓲ ꓠ ꓠꓹ ꓠꓹ ꓟ ꓜꓲꓼ ꓡ ꓥ ꓙꓳ꓿ ꓕꓱ ꓡꓱ ꓜꓲꓼ ꓡ ꓟ ꓖꓶ ꓮ ꓡꓲ ꓗꓹ ꓐꓷˍ ꓐꓯ ꓕꓽ ꓠꓬ ꓪꓽ ꓢꓴ ꓢꓯꓼ ꓵ ꓗꓷ ꓟ ꓐꓰ ꓕꓲ ꓡꓰ ꓢꓲ ꓒꓽ ꓬꓰ-ꓢꓴ ꓔꓯ ꓓꓰ ꓖꓴ ꓧꓪ ꓠꓽ ꓟ ꓢꓲ ꓧꓪ ꓠꓽ ꓟ ꓮ ꓗꓪ ꓢ ꓡꓲ ꓐꓯ ꓡ ꓢ ꓡꓲ ꓮꓸ ꓫꓵ ꓥꓳꓽ ꓩꓴ ꓡ ꓢꓶ ꓐꓯ ꓠꓲ ꓪꓴꓸ ꓡꓰ ꓛꓽ ꓛꓽ ꓡ ꓪ ꓡꓳ ꓡꓰ ꓜꓲꓼ ꓡꓳ ꓫꓵꓽ ꓥ ꓐꓷ ꓐꓯ ꓠꓴ ꓢꓷꓸ ꓪ ꓓ꓿ ꓪ ꓕꓽ ꓗꓪ ꓪꓽ ꓠꓲ ꓓꓰ ꓖꓴ ꓧꓪ ꓠꓴ ꓠꓬ ꓡꓰ ꓧꓪ ꓐꓯ ꓠꓬ ꓝꓴꓲ ꓙꓳ ꓢꓴ ꓐꓴ ꓐꓰ ꓖꓴ ꓡꓰ ꓜꓲꓼ ꓡꓰ ꓘꓳ ꓟ ꓔꓯ ꓒ ꓡꓰ ꓢꓷ ꓐꓴ ꓪ꓿ ꓖꓳ ꓟ ꓙꓲ ꓗ ꓟ ꓒ ꓐꓴ ꓕꓱ ꓡꓱ ꓕꓱ ꓕꓲ ꓜꓲ ꓟ ꓠꓬ ꓝꓴꓲ ꓙꓳ ꓢꓴ ꓐꓰ ꓕꓲ ꓡꓬ ꓕꓱ ꓡꓱ ꓜꓽ ꓜꓽ ꓠꓬꓲ ꓕꓱ ꓟ ꓢꓲ ꓒꓽ ꓬꓰ-ꓢꓴ ꓠꓬ ꓮ ꓡꓲ ꓕꓱ ꓡꓱ ꓬꓲ ꓔꓬ ꓢꓯꓼ ꓐꓯ ꓠꓲꓹ ꓪꓽ ꓜꓲ ꓠꓬ ꓖꓳ ꓡꓱ ꓠꓲꓹ ꓟ ꓗꓪ ꓖꓳ ꓡꓱ ꓓꓴꓽ ꓙꓽ ꓢꓲ ꓵ ꓠꓱ ꓠꓬꓲ ꓫꓬ ꓐꓷ꓿ ꓪꓴꓸ ꓕꓲ ꓗꓪ ꓕꓱ ꓟ ꓔꓯ ꓓꓴꓽ ꓙꓽ ꓠꓬꓲ ꓕꓲ ꓖꓼ ꓧꓪ ꓮ ꓡꓲ ꓓꓴꓽ ꓙꓽ ꓓꓴ ꓙꓳ ꓐꓯ ꓕꓯ ꓬꓳ-ꓦ ꓡꓱ ꓢꓴ ꓖꓶ ꓢꓲ ꓒꓽ ꓬꓰ-ꓢꓴ ꓔꓯ ꓪꓴ-ꓢ ꓤ ꓠꓱ ꓐꓴ ꓖꓶ ꓥ ꓟꓲ ꓟꓲ ꓠꓯ ꓗꓪ ꓢꓯꓸ ꓔꓬ ꓕꓯ ꓝꓴꓲ ꓙꓳ ꓢꓴ ꓐꓯ ꓟ ꓠꓬ ꓬꓳ-ꓦ ꓡꓱ ꓢꓴ ꓝꓴꓲ ꓙꓳ ꓢꓴ ꓠꓬ ꓮꓽ ꓙꓵ ꓢꓴ ꓝꓴꓲ ꓙꓳ ꓥꓳ꓿ ꓖꓳ ꓡꓱ ꓖꓶ ꓪꓴ-ꓢ ꓔꓯ ꓟꓽ ꓙꓲ ꓢꓴ ꓔ ꓔꓲ ꓐꓯ ꓠꓲꓹ ꓫꓵ ꓟ ꓠꓬ ꓕꓲ ꓡꓬ ꓔꓬ ꓠ ꓗꓹ ꓣꓳ ꓫꓵ ꓙꓳ ꓟ ꓥꓳ꓿ ꓮꓸ ꓫꓵ ꓑꓶꓸ ꓓꓴ ꓐꓯ ꓠꓬ ꓟꓲ ꓠꓯ ꓗꓪ ꓠꓬ ꓖꓳ ꓡꓱ ꓫꓵ ꓔ ꓔꓲ ꓕꓲ ꓡꓬ ꓟꓽ ꓔꓬ ꓐꓯ ꓠꓬ ꓔꓬ ꓖꓴ ꓟꓽ ꓙꓳ ꓐꓰ ꓓꓰ ꓐꓯ ꓟꓸ ꓟꓲ ꓝꓲ ꓗꓪ ꓖꓶ ꓖꓳ ꓡꓱ ꓐꓯ ꓔ ꓫꓵ ꓥꓳ ꓡꓰ꓿ ꓖꓳ ꓡꓱ ꓥ ꓟ ꓑꓶꓸ ꓓꓴ ꓮ ꓡꓲ ꓔ ꓬꓲ ꓔ ꓦ ꓡꓱ ꓢꓴ ꓥ ꓐꓯ ꓕꓽ ꓠꓽ ꓟꓽ ꓦ ꓡꓱ ꓢꓴ ꓕꓲ ꓓꓶꓽ ꓠꓬꓲ ꓠꓬꓲ ꓠ ꓪꓴꓸ ꓡꓰ ꓕꓲ ꓪ ꓜꓽ ꓠ ꓗꓷ ꓡꓳ ꓫꓵ ꓖꓶ ꓔꓳꓹ ꓜꓳꓽ ꓡ ꓗꓪ ꓥꓳ ꓡꓰ꓿ ꓣꓳ ꓖꓶ ꓗꓳꓸ ꓗꓷ ꓟ ꓗꓪ ꓠꓬ ꓟꓽ ꓦ ꓡꓱ ꓢꓴ ꓐꓰ ꓕꓲ ꓡꓬ ꓕꓱ ꓡꓱ ꓬꓲ ꓫꓵꓽ ꓬꓲ ꓙꓵꓽ ꓑꓮꓲ ꓬꓲ ꓫꓵꓽ ꓗꓪ ꓜꓲꓼ ꓟ ꓥꓳ ꓡꓰ꓿ ꓬꓲ ꓪꓽ ꓠꓲ ꓘꓴ ꓡ ꓢꓲ ꓜꓽ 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 ꓪꓴꓸ ꓫꓵ ꓖꓳ ꓡꓱ ꓫꓵꓽ ꓖꓶ ꓣꓳ ꓖꓶ ꓬꓲ ꓗꓳꓸ ꓬꓰ ꓥꓳ ꓡꓰ꓿ ꓖꓳ ꓡꓱ ꓐꓯ ꓥ ꓟꓲ ꓔꓯ ꓗꓪ ꓥꓪ ꓚꓲ ꓛꓬ ꓔꓯ ꓗꓪ ꓓꓴꓽ ꓙꓽ ꓛꓲ ꓡ ꓟ ꓠꓬ ꓮ ꓡꓲ ꓓꓴꓽ ꓙꓽ ꓛꓲ ꓡ ꓐꓯ ꓕꓽ ꓦ ꓡꓱ ꓢꓴ ꓕꓲ ꓣꓳ ꓔꓲ ꓥ ꓐꓷ ꓕꓯ ꓠꓽ ꓚꓵ ꓚꓵ ꓪꓴ-ꓢ ꓔꓯ ꓦ ꓡꓱ ꓐꓳ ꓢꓴ ꓕꓲ ꓣꓳ ꓔꓲ ꓥ ꓐꓷ ꓕꓯ ꓠꓽ ꓮ ꓡꓲ ꓫꓵꓽ ꓗꓳ ꓡꓳ ꓗꓪ ꓜꓲꓼ ꓞꓹ ꓡꓰ ꓜꓲꓼ ꓞꓹ ꓪꓴ-ꓢ ꓔꓯ ꓟꓽ ꓒꓴꓽ ꓟꓽ ꓚ ꓢꓴ ꓐꓴ ꓔ ꓔꓲ ꓕꓲ ꓫꓳꓹ ꓔꓬ ꓡꓰ ꓔꓬ ꓣꓳ ꓠꓬ ꓪꓴ-ꓢ ꓤ ꓠꓱ ꓥ ꓟ ꓮ ꓡꓲ ꓥ ꓟꓲ ꓕꓶꓻ ꓕꓶꓻ ꓦꓰꓼ ꓠꓹ ꓟ ꓠꓬ ꓢꓲ ꓒꓽ ꓬꓰ-ꓢꓴ ꓡꓰ ꓐꓰ ꓕꓶꓻ ꓕꓶꓻ ꓦꓰꓼ ꓠꓹ ꓟ ꓠꓬ ꓣꓳ ꓦ ꓡꓱ ꓢꓴ ꓕꓲ ꓣꓳ ꓡꓰ ꓕꓲ ꓣꓳ ꓕꓲ ꓢꓲ ꓗꓪ ꓶꓻ ꓙꓳˍ ꓥ ꓐꓯ ꓠꓴ ꓕꓲ ꓗꓪ ꓚꓳ ꓥꓪ ꓚꓲ ꓛꓬ ꓕꓲ ꓕꓱ ꓡꓱ ꓙꓽ ꓜꓲꓼ ꓡ ꓝꓲˍ ꓐꓯ ꓠꓴ ꓠꓯ꓿ ꓢꓲ ꓕꓲ ꓫꓵꓽ ꓠꓬ ꓮ ꓡꓲ ꓫꓵꓽ ꓕꓲ ꓟ ꓟꓳꓻ ꓪ ꓐꓯ ꓠꓬ ꓕꓲ ꓗꓪ ꓟꓸ ꓟꓲ ꓔꓯ ꓵ ꓪ ꓕꓽ ꓒꓲꓼ ꓬꓰˍ ꓟ ꓐꓰ ꓟꓶꓽ ꓬꓰˍ ꓟ ꓖꓳ ꓡꓱ ꓐꓯ ꓔ꓿ ꓥꓪ ꓟ ꓕꓲ ꓕꓳ ꓗꓪ ꓠꓬ ꓪꓴꓸ ꓬꓰˍ ꓟ ꓖꓳ ꓡꓱ ꓐꓯ ꓔ꓿ ꓕꓱ ꓟ ꓔꓯ ꓮ ꓔꓯ ꓓꓴꓽ ꓙꓽ ꓠꓲꓽ ꓫꓬ ꓐꓯ ꓠꓲꓽ ꓫꓬ ꓒꓲꓼ ꓬꓰˍ ꓟ ꓐꓯ ꓕꓽ ꓠꓬ ꓒꓲꓼ ꓬꓰˍ ꓟ ꓠꓬ ꓮꓽ ꓟꓯꓹ ꓫꓵꓽ ꓒꓲꓼ ꓠꓹ ꓥꓳ ꓡꓰ꓿ ꓥ ꓠꓬ ꓢꓯꓸ ꓫꓵꓽ ꓒꓲꓼ ꓬꓰˍ ꓥ꓾ ꓥ ꓠꓬ ꓣꓳ ꓖꓴ ꓙꓴꓽ ꓠꓲꓹ ꓫꓵ ꓒꓲꓼ ꓬꓰˍ ꓥ꓿ ꓖꓳ ꓟ ꓔꓯ ꓠꓬ ꓒꓲꓼ ꓬꓰˍ ꓟ ꓐꓯ ꓙꓰˍ ꓥꓳ ꓡꓰ꓿ ꓪꓴꓸ ꓕꓲ ꓘꓶꓽ ꓟ ꓒꓲꓼ ꓬꓰˍ ꓐꓯ ꓓꓴ ꓕꓲ ꓘꓶꓽ ꓟ ꓠꓬ ꓖꓴ ꓙꓴꓽ ꓕꓲ ꓫꓵꓽ ꓫꓵꓽ ꓣꓳ ꓣꓱꓽ ꓫꓵꓽ ꓣꓱꓽ ꓙꓰ ꓕꓲ ꓫꓵꓽ ꓟ ꓒꓲꓼ ꓬꓰˍ ꓐꓰ ꓡꓰ ꓒꓴ ꓒꓲꓼ ꓬꓰˍ ꓐꓰ ꓡꓰ ꓒꓲꓼ ꓬꓰˍ ꓟꓶꓽ ꓬꓰˍ ꓖꓳ ꓡꓱ ꓐꓯ ꓙꓰˍ ꓥꓳ꓿ ꓮ ꓕꓽ ꓝꓮꓲ ꓕꓲ ꓫꓵꓽ ꓠꓬ ꓪꓴꓸ ꓬꓰˍ ꓐꓯ ꓓꓴ ꓕꓲ ꓘꓶꓽ ꓟ ꓠꓽ ꓪꓴꓸ ꓬꓰˍ ꓐꓯ ꓓꓴ ꓕꓲ ꓘꓶꓽ ꓟ ꓔꓯ ꓠꓯ ꓮꓸ ꓫꓵ ꓗꓪ ꓠꓬꓲꓽ ꓫꓵꓽ ꓕꓲ ꓡꓱ ꓔꓯ ꓐꓯ ꓟꓽ ꓙꓲˍ ꓪ ꓡꓰ ꓥ ꓚꓲ ꓛꓬ ꓠꓬ ꓕꓱ ꓡꓱ ꓓꓴꓽ ꓙꓽ ꓮ ꓡꓲ ꓢꓪꓸ ꓤꓰꓼ ꓡ ꓪꓴꓸ ꓫꓬꓼ ꓠꓯ ꓥꓳ ꓡꓰ꓿ ꓪꓴꓸ ꓬꓰˍ ꓐꓯ ꓓꓴ ꓕꓲ ꓘꓶꓽ ꓟ ꓠꓬ ꓢꓯꓸ ꓔ ꓠꓴ ꓟ ꓔꓯ ꓔꓲ ꓢꓯꓸ ꓫꓵꓽ ꓥ ꓠꓬ ꓣꓳ ꓞꓳ ꓤ ꓔꓯ ꓐꓯ ꓡꓰ ꓥꓳ ꓡꓰ꓿ ꓥ ꓠꓬ ꓙꓱꓽ ꓤ ꓥ ꓡꓰ ꓥ ꓔꓯ ꓗꓪ ꓠꓬ ꓮ ꓣꓳ ꓔꓯ ꓔꓯ ꓔ ꓪꓴꓸ ꓫꓵꓽ ꓥꓳ ꓡꓰ꓿ ꓪꓴꓸ ꓬꓰˍ ꓟ ꓩꓴ ꓕꓲ ꓫꓵꓽ ꓫꓵꓽ ꓩꓴ ꓒꓴ ꓟ ꓔꓯ ꓟꓶꓽ ꓕꓽ ꓪꓴꓸ ꓣꓳ ꓐꓯ ꓟꓽ ꓙꓲˍ ꓥꓳ ꓡꓰ꓿ ꓣꓳ ꓔꓲ ꓢꓲꓽ ꓢ ꓚ ꓪ ꓓꓴ ꓠꓬ ꓪꓴꓸ ꓬꓰˍ ꓐꓯ ꓠꓴ ꓟ ꓠꓬ ꓮꓽ ꓢꓳ ꓐꓯ ꓪ ꓡꓰ ꓣꓳ ꓢꓯꓸ ꓫꓵꓽ ꓔꓯ ꓖꓴ ꓢꓲ ꓠꓬꓲ ꓐꓯ ꓔ ꓪꓴꓸ ꓫꓵꓽ ꓥ ꓟ ꓔꓯ ꓡꓳꓸ ꓟꓳꓻ ꓪ ꓓꓽ ꓥ꓿ ꓖꓳ ꓡꓱ ꓠꓬꓲ ꓢꓯꓸ ꓫꓵꓽ ꓔꓯ ꓟ ꓠꓬ ꓮꓸ ꓫꓵ ꓑꓶꓸ ꓓꓴ ꓪꓴꓸ ꓬꓰˍ ꓐꓯ ꓠꓬ ꓪꓴ-ꓢ ꓡꓰ ꓣꓳ ꓔꓯ ꓪꓴꓸ ꓠꓶꓸ ꓖꓶ ꓔ ꓠꓲꓹ ꓟ ꓖꓶ ꓔ ꓓꓴꓽ ꓙꓽ ꓗꓴˍ ꓟ ꓥꓳ ꓡꓰ꓿ ꓒꓯꓽ ꓦꓰꓽ ꓗꓴˍ ꓟ ꓠꓲꓹ ꓟ ꓖꓶ ꓔ ꓖꓳ ꓡꓱ ꓐꓯ ꓟꓽ ꓘꓪ ꓞꓳ ꓤ ꓕꓲ ꓫꓵꓽ ꓠꓬ ꓥꓳ ꓡꓰ꓿ ꓞꓳ ꓤ ꓔꓯ ꓔꓯ ꓢꓲ ꓐꓯ ꓥꓳ ꓟ ꓥ꓿ ꓕꓱ ꓡꓱ ꓪꓴꓸ ꓣꓳ ꓫꓵꓽ ꓙꓳ ꓗꓪ ꓢꓷꓸ ꓔ ꓥ ꓟꓲ ꓖꓳ ꓡꓱ ꓪꓴꓸ ꓬꓰˍ ꓟ ꓖꓳ ꓡꓱ ꓙꓳ꓿ ꓖꓳ ꓡꓱ ꓔ ꓟ ꓑꓶꓸ ꓓꓴ ꓖꓳ ꓕꓲ ꓘꓶꓽ ꓟ ꓠꓬ ꓮꓽ ꓘꓶꓸ ꓐꓯ ꓙꓳ ꓫꓵꓽ ꓕꓲ ꓘꓶꓽ ꓥ ꓪꓴꓸ ꓬꓰˍ ꓐꓯ ꓠꓴ ꓟ꓿ ꓮ ꓕꓽ ꓝꓮꓲ ꓕꓲ ꓟ ꓠꓬ ꓗꓷ ꓘꓶꓽ ꓐꓯ ꓥꓳ ꓡꓰ꓿ ꓝꓮꓲ ꓕꓲ ꓟ ꓠꓬ ꓫꓵꓽ ꓡꓳꓸ ꓟꓳꓻ ꓪ ꓓꓻ ꓐꓯ ꓠꓬ ꓝꓴꓲ ꓙꓳ ꓢꓴ ꓓꓴꓽ ꓙꓽ ꓒꓳꓹ ꓬꓲꓼ ꓡ ꓠꓹ ꓟ ꓕꓲ ꓟ ꓠꓽ ꓓꓴꓽ ꓙꓽ ꓒꓳꓹ ꓬꓲꓼ ꓡ ꓟ ꓠꓹ ꓟ ꓠꓽ ꓪꓴ-ꓢ ꓠꓲꓹ ꓡꓶꓽ ꓙꓳˍ ꓥ ꓖꓳ ꓡꓱ ꓐꓯ ꓔ ꓐꓷ ꓥꓳ ꓡꓰ꓿ ꓒꓲꓼ ꓬꓰˍ ꓟ ꓔꓯ ꓠꓽ ꓪꓴ-ꓢ ꓠꓲꓹ ꓡꓶꓽ ꓟꓽ ꓙꓳ ꓢꓴ ꓝꓮꓲ ꓟꓸ ꓟꓲ ꓣꓳ ꓓꓴ ꓖꓳ ꓡꓱ ꓐꓯ ꓟ ꓕꓲ ꓕꓳ ꓶ ꓖꓳ ꓡꓱ ꓐꓯ ꓔ ꓟ ꓥꓳ ꓡꓰ꓿ ꓖꓳ ꓡꓱ ꓥ ꓟ ꓑꓶꓸ ꓓꓴ ꓕꓲ ꓗꓪ ꓐꓰ ꓕꓲ ꓟ ꓟꓸ ꓟꓲ ꓝꓲꓸ ꓟ ꓔꓯ ꓛꓳꓽ ꓠꓽ ꓡꓳꓸ ꓠꓬꓲ ꓔ ꓬꓲ ꓓꓽ ꓟ ꓠꓽ ꓓꓴꓽ ꓙꓽ ꓒꓳꓹ ꓬꓲꓼ ꓡ ꓠꓹ ꓟ ꓥ ꓐꓷ꓿ ꓓꓴꓽ ꓙꓽ ꓒꓳꓹ ꓬꓲꓼ ꓡ ꓟ ꓟꓽ ꓙꓳ ꓐ ꓠꓬ ꓮ ꓣꓳ ꓮ ꓣꓳ ꓒꓲꓼ ꓬꓰ ꓪ ꓐꓰ ꓕꓲ ꓡꓰ ꓮ ꓣꓳ ꓟ ꓔꓯ ꓧꓪ ꓟꓶ ꓬꓰ ꓐꓯ ꓥꓳ ꓡꓰ꓿ ꓕꓲ ꓟ ꓗꓴꓸ ꓢꓲ ꓗꓴ ꓮ ꓕꓲ ꓦ ꓟ ꓠꓬ ꓚꓳ ꓕꓲ ꓟ ꓒꓲꓼ ꓕꓽ ꓗꓴ ꓞꓲ ꓗꓴ ꓟ ꓟ ꓔꓯ ꓗꓷ ꓔ ꓬꓲ ꓢꓲ ꓧꓪ ꓬꓰ ꓐꓯ ꓥꓳ ꓡꓰ꓿ ꓧꓪ ꓟꓶ ꓕꓽ ꓬꓲ ꓢꓲ ꓒꓽ ꓟ ꓠꓽ ꓗꓹ ꓛꓲ ꓠꓬ ꓜꓲ ꓠꓲ ꓡꓯꓼ ꓒꓶ ꓚꓱꓹ ꓢꓲ ꓥꓳ ꓡꓰ꓿ ꓮ ꓣꓳ ꓐꓯ ꓕꓽ ꓮ ꓣꓳ ꓟ ꓠꓽ ꓮ ꓐꓶ ꓪꓽ ꓜꓲ ꓔ ꓟ ꓢꓯꓼ ꓟ ꓙꓳ ꓢꓴ ꓠꓽ ꓚꓱꓹ ꓡꓲ ꓚꓱꓹ ꓟ ꓘꓴ ꓥ꓿ ꓖꓳ ꓡꓱ ꓗꓷ ꓗꓹ ꓛꓲ ꓠꓬ ꓜꓲ ꓕꓽ ꓠꓽ ꓪꓴꓸ ꓡꓰ ꓮꓸ ꓫꓵ ꓗꓪ ꓡꓰ ꓠꓲ ꓠꓲꓹ ꓪꓴꓽ ꓡ ꓕꓽ ꓪꓴꓸ ꓡꓰ ꓢꓯꓼ ꓙꓳ ꓣꓳ ꓫꓬꓼ ꓐ꓿ ꓮ ꓕꓽ ꓕꓱ ꓟ ꓔꓯ ꓕꓲ ꓑꓹ ꓤ ꓗꓷ ꓔ ꓢꓲ ꓥꓳ ꓡꓰ ꓪꓽ ꓢꓯꓼ ꓡꓲ ꓥꓳ ꓥꓳ ꓪꓽ ꓢꓯꓼ ꓡꓲ ꓥꓳ ꓔꓲ ꓐꓯ ꓠ ꓗꓹ ꓬꓰ ꓞꓲ ꓣꓳ ꓕꓽ ꓐꓽ ꓟ ꓐꓴ ꓡꓰ ꓣꓳ ꓔꓯ ꓮꓽ ꓟ ꓖꓶ ꓠꓲ ꓣꓳ ꓟꓽ ꓜꓳꓽ ꓕꓽ ꓓꓶꓽ ꓡ ꓠꓬꓲ ꓫꓵꓽ ꓥꓳ ꓡ ꓞꓳ ꓡꓰ ꓥꓳ ꓡꓰ꓿ ꓞꓲ ꓣꓳ ꓕꓽ ꓪꓴꓸ ꓡꓰ ꓢꓲ ꓗꓹ ꓕꓲ ꓫꓵꓽ ꓟ ꓔꓯꓹ ꓢꓲ ꓖꓼ ꓔꓲ ꓡ ꓕꓽ ꓐꓱ ꓙ ꓡ ꓠꓬꓲ ꓟꓴ ꓫꓵꓽ ꓟ ꓢꓲ ꓖꓪ ꓪꓴꓸ ꓡꓰ ꓔꓷꓹ ꓡꓳ ꓣꓳ ꓫꓵꓽ ꓪꓴꓸ ꓡꓰ ꓗꓷ ꓬꓰ ꓐ ꓥꓪ ꓖꓶ ꓪꓴꓸ ꓡꓰ ꓔꓳꓹ ꓜꓳꓽ ꓝꓪ ꓥꓳ ꓡꓰ꓿ ꓮ ꓡꓲ ꓟ ꓖꓶ ꓔꓳꓹ ꓜꓳꓽ ꓝꓪ ꓐꓴ ꓥꓳ꓿ ꓮ ꓕꓽ ꓐꓯ ꓠꓲꓹ ꓫꓵˍ ꓟ ꓠꓬ ꓕꓱ ꓡꓱ ꓫꓵꓽ ꓞꓳ ꓤ ꓕꓲ ꓣꓳ ꓔꓯ ꓔꓳꓹ ꓜꓳꓽ ꓡꓰ ꓕꓽ ꓙꓳ ꓦꓲ ꓡꓰ ꓓꓴ ꓥ ꓠꓬ ꓔꓳꓹ ꓜꓳꓽ ꓡꓰ ꓕꓽ ꓥ ꓠꓬ ꓗꓹ ꓛꓲ ꓓꓴ ꓔꓳꓹ ꓜꓳꓽ ꓕꓽ ꓕꓱ ꓡꓱ ꓫꓵꓽ ꓣꓳ ꓟꓽ ꓓꓴꓽ ꓙꓽ ꓟ ꓪꓴꓸ ꓡꓰ ꓬꓰ ꓐ ꓣꓳ ꓠꓯ ꓥꓳ ꓡꓰ꓿ ꓐꓯ ꓠꓲꓹ ꓫꓵˍ ꓟ ꓠꓬ ꓮꓽ ꓢꓳ ꓝꓮꓲ ꓐꓯ ꓪ ꓮ ꓣꓳ ꓥꓪ ꓔꓯ ꓡꓰ ꓕꓲ ꓮ ꓣꓳ ꓥꓪ ꓖꓶ ꓚꓬ ꓐꓯ ꓕꓽ ꓮꓸ ꓠꓬꓲ ꓕꓲ ꓘꓹ ꓤ ꓤ ꓪꓴꓽ ꓪꓴꓸ ꓠꓬꓲ ꓔꓲ ꓪꓴꓽ ꓫꓵꓽ ꓥꓪ ꓐꓶ ꓡꓶ ꓔꓲ ꓗꓹ ꓛꓲ ꓕꓽ ꓠꓽ ꓠꓴ ꓪꓴꓸ ꓕꓲ ꓘꓹ ꓟ ꓔꓲ ꓡꓯꓼ ꓒꓶꓽ ꓚꓱꓹ ꓢꓲ ꓠꓲ ꓪꓴꓸ ꓡꓰ ꓡꓽ ꓡ ꓥ ꓐꓯ ꓕꓱ ꓗꓪ ꓔꓯ ꓥꓪ ꓖꓳ ꓡꓱ ꓐꓯ ꓔ ꓪꓴꓽ ꓥꓳ ꓡꓰ꓿ ꓖꓳ ꓡꓱ ꓥ ꓟ ꓑꓶꓸ ꓓꓴ ꓢꓲ ꓒꓽ ꓠꓯꓸꓼ ꓗꓪ ꓡꓰ ꓥ ꓟꓲ ꓗꓹ ꓛꓲ ꓕꓽ ꓠꓬꓲ ꓧꓪ ꓗꓳꓹ ꓓꓵ ꓗꓪ ꓡꓰ ꓗꓹ ꓛꓲ ꓓꓴ ꓦ ꓗꓪ ꓡꓰ ꓗꓹ ꓛꓲ ꓓꓴ ꓙꓳˍ ꓥ ꓐꓯ ꓠꓴ ꓕꓱ ꓗꓪ ꓐꓰ ꓕꓱ ꓡꓱ ꓡꓳꓸ ꓢꓷꓸ ꓪ ꓓꓻ ꓥ꓿ ꓥꓪ ꓕꓽ ꓖꓳ ꓡꓱ ꓕꓲ ꓟ ꓒꓲꓼ ꓬꓲ ꓕꓽ ꓠꓲꓹ ꓠꓲ ꓮ ꓡꓲ ꓥ ꓖꓪ ꓗꓴ ꓞꓲ ꓗꓴ ꓟ ꓟ ꓢꓶꓸ ꓟꓽ ꓞꓲ ꓗꓹ ꓛꓲ ꓓꓴ ꓪꓴꓸ ꓡꓰ ꓙꓳˍ ꓥ ꓖꓳ ꓡꓱ ꓐꓯ ꓔ ꓥꓳ ꓡꓰ꓿ ꓪꓴꓸ ꓕꓽ ꓕꓱ ꓟ ꓔꓯ ꓕꓲ ꓑꓹ ꓤ ꓗꓷ ꓔ ꓢꓲ ꓠꓬꓲ ꓣꓳ ꓞꓳ ꓤ ꓥ ꓕ ꓑꓳꓸ ꓠꓬ ꓕꓲ ꓣꓳ ꓡꓰ ꓕꓲ ꓣꓳ ꓠꓯꓸꓼ ꓗꓪ ꓠꓴ ꓪꓽ ꓖꓶ ꓔꓳꓹ ꓜꓳꓽ ꓞꓳ ꓐꓷˍ ꓥꓳ ꓡꓰ꓿ ꓣꓳ ꓮꓽ ꓘꓶꓸ ꓣꓳ ꓡꓰ ꓮꓽ ꓘꓶꓸ ꓫ ꓒꓴꓽ ꓔꓳ ꓫꓵꓽ꓾ ꓮꓽ ꓘꓶꓸ ꓬꓰ ꓚ ꓢꓲ ꓫ ꓒꓴꓽ ꓔꓳ ꓫꓵꓽ꓾ ꓣꓳ ꓮꓽ ꓘꓶꓸ ꓗꓹ ꓛꓲ ꓢꓲ ꓥ ꓠꓬ ꓫ ꓔꓳ ꓫꓵꓽ ꓟꓶꓽ ꓣꓳ ꓫꓵꓽ ꓙꓳˍ ꓥꓳ ꓡꓰ꓿ ꓒꓴ ꓥ ꓡꓰ ꓥ ꓠꓲꓹ ꓐꓯ ꓮꓸ ꓫꓵ ꓥ ꓡꓰ ꓥ ꓖꓴ ꓙꓴ ꓕꓲ ꓫꓵꓽ ꓫꓵꓽ ꓥꓳ ꓡꓰ꓿ ꓖꓳ ꓡꓱ ꓟꓶꓽ ꓣꓳ ꓫꓵꓽ ꓙꓳˍ꓿ ꓖꓳ ꓕꓽ ꓠꓬ ꓟꓽ ꓧꓪ ꓟꓶ ꓟꓽ ꓢ ꓖꓳ ꓡꓱ ꓔꓲ ꓣꓳ ꓠꓬ ꓖꓳ ꓡꓱ ꓧꓪ ꓟꓽ ꓥꓳ ꓡꓰ꓾ ꓟꓽ ꓟꓳꓻ ꓟꓽ ꓢ ꓖꓳ ꓡꓱ ꓧꓪ ꓟꓽ ꓥꓳ꓿ ꓕꓱ ꓟ ꓒꓲꓼ ꓬꓰ ꓐꓯ ꓟꓽ ꓜꓳꓽ ꓡꓯ ꓐꓯ ꓢꓲ ꓥ ꓠꓬ ꓢꓴ ꓔꓯ ꓥꓪ ꓔꓳ ꓫꓬꓹ ꓫꓬꓹ ꓐꓯ ꓡꓰ ꓠꓲ ꓟꓶꓽ ꓬꓰ ꓐꓯ ꓧꓪ ꓠꓬ ꓮꓽ ꓘꓶꓸ ꓖꓳ ꓡꓱ ꓧꓪ ꓟꓽ ꓥꓳ꓿ ꓮ ꓕꓯ ꓕꓱ ꓟ ꓔꓯ ꓗꓷ ꓔ ꓢꓲ ꓥꓪ ꓠꓴꓽ ꓔꓳꓹ ꓜꓳꓽ ꓠꓬꓲ ꓟ ꓗꓳꓸ ꓡ ꓟ ꓗꓪ ꓔꓳꓹ ꓜꓳꓽ ꓠꓬꓲ ꓟ ꓕꓲ ꓟ ꓔꓯ ꓐꓯ ꓠꓲꓹ ꓫꓵˍ꓿ ꓥꓪ ꓠꓴꓽ ꓗꓽ ꓙꓳ ꓠꓬꓹ ꓕꓽ ꓥꓪ ꓠꓴꓽ ꓠꓬ ꓥꓪ ꓠꓬ ꓗꓽ ꓙꓳ ꓠꓬꓹ ꓟ ꓮ ꓡꓯ ꓫꓵꓽ ꓘꓳꓼ ꓞꓲ ꓟ ꓫꓵꓽ ꓘꓳꓼ ꓕꓲ ꓙꓶ ꓛꓬ ꓚꓪ ꓛꓬ 15 ꓘꓳꓼ 16 ꓘꓳꓼ ꓕꓲ ꓙꓶ ꓟ ꓪꓴꓸ ꓗꓪ ꓗꓽ ꓙꓳ ꓠꓬꓹ ꓪꓴꓽ ꓡ ꓪꓴ ꓫꓵꓽ ꓥꓳ꓿ ꓡ ꓥ ꓠꓬꓹ ꓤ ꓠꓱ ꓤ ꓪꓴꓸ ꓡꓰ ꓦ ꓦ ꓟꓳ ꓟꓳ ꓤ ꓖꓳ ꓡꓱ ꓔ ꓕꓲ ꓙꓶ ꓟ ꓮ ꓡꓳ ꓟ ꓠꓯꓸ ꓥꓳ ꓡꓰ ꓥ ꓠꓴ ꓮ ꓐ ꓫꓴ ꓮ ꓬꓲ ꓐꓴ ꓠꓲ ꓪꓴꓸ ꓡꓰ ꓮ ꓬꓲ ꓒꓴ ꓫꓴ ꓖꓳ ꓕꓽ ꓠꓬꓲ ꓠꓬꓹ ꓢ ꓪꓴꓸ ꓡꓰ ꓫꓵꓽ ꓤ ꓧꓪ ꓤ ꓮꓽ ꓘꓶꓸ ꓕꓽ ꓧꓳꓹ ꓫꓵꓽ ꓠꓬꓲ ꓠꓬꓲ ꓮ ꓡꓳ ꓟ ꓬꓲ ꓪꓽ ꓠꓲ ꓥꓳꓸ ꓡ ꓢꓲ ꓠꓬ ꓑꓳ ꓫꓴ ꓟꓽ ꓓꓴ ꓟ ꓑꓳ ꓫꓴ ꓟꓽ ꓝꓲ ꓕꓽ ꓪꓴꓸ ꓡꓰ ꓮ ꓡꓳ ꓟ ꓓꓽ ꓟ ꓕꓲ ꓟ ꓪꓴꓽ ꓫꓬ ꓠꓯ ꓪꓴꓸ ꓡꓰ ꓟꓳ ꓡꓳ ꓪꓴꓸ ꓡꓰ ꓟꓲꓽ ꓬꓰ ꓓꓳ ꓕꓽ ꓠꓬ ꓮꓸ ꓖꓯ ꓥ ꓫꓵ ꓪꓴꓸ ꓡꓰ ꓮ ꓡꓳ ꓡꓳꓸ ꓢꓴ ꓪꓴꓸ ꓡꓰ ꓬꓲ ꓪꓴꓽ ꓫꓬ ꓠꓬꓲ ꓪꓴꓸ ꓡꓰ ꓮ ꓘꓰꓻ ꓖꓶ ꓡꓳꓸ ꓔ ꓪꓴꓸ ꓡꓰ ꓪꓴꓸ ꓡꓰ ꓡꓳꓸ ꓕꓽ ꓠꓽ ꓘꓰꓻ ꓢꓲ ꓕꓲ ꓠꓬꓲ ꓟ ꓠꓽ ꓪꓴꓸ ꓡꓰ ꓖꓽ ꓧꓪ ꓗꓹ ꓪꓴꓸ ꓐꓯ ꓧꓪ ꓟꓶ ꓡ ꓪꓴꓸ ꓡꓰ ꓖꓶ ꓗꓷ ꓠꓯꓸ ꓕꓲ ꓝꓲꓸ ꓙꓳ ꓕꓽ ꓠꓽ ꓓꓴꓽ ꓒꓲꓼ ꓣꓳ ꓟ ꓮ ꓗꓪ ꓧꓪ ꓡꓰ ꓧꓪ ꓟꓽ ꓟꓳ꓿ ꓮ ꓠꓯ ꓢꓴ ꓮ ꓡꓳ ꓟ ꓐꓯ ꓢꓲ ꓠꓲ ꓮ ꓗꓪ ꓧꓪ ꓡꓰ ꓧꓪ ꓟꓽ ꓟꓳ꓾ ꓮ ꓗꓪ ꓧꓪ ꓡꓰ ꓧꓪ ꓟꓽ ꓟꓳ꓿ ꓧꓪ ꓗꓹ ꓫꓵꓽ ꓠꓽ ꓣꓳ ꓡꓰ ꓢꓴ ꓥꓪ ꓐꓯ ꓪ ꓠꓲꓽ ꓡꓰ ꓟꓳ ꓡ ꓗꓪ ꓛꓲ ꓪꓴꓸ ꓡꓰ ꓧꓪ ꓠꓬꓲ ꓥꓪ ꓠꓽ ꓪꓴꓸ ꓕꓽ ꓮꓸ ꓠꓬꓲ ꓣꓳ ꓟꓳ ꓠꓽ ꓮꓸ ꓠꓬꓲ ꓘꓳ ꓐꓯ ꓢꓲ ꓖꓶ ꓪꓴꓸ ꓡꓰ ꓙꓳ ꓪ ꓠꓯ ꓥꓳ ꓡꓰ ꓤ ꓔꓶ ꓓꓳ ꓕꓽ ꓪꓴꓸ ꓡꓰ ꓮꓸ ꓠꓬꓲ ꓡꓴꓽ ꓔꓶ ꓪ ꓠꓬ ꓪꓽ ꓙꓱꓽ ꓔꓯ ꓢꓴ ꓪꓴꓸ ꓡꓰ ꓪꓽ ꓚꓲ ꓚꓲ ꓔꓯ ꓪꓴꓸ ꓡꓰ ꓐꓱ ꓪ ꓡꓰ ꓣꓳ ꓢꓷꓸ ꓢꓴ ꓓꓰꓽ ꓥꓳ ꓡꓰ ꓮꓸ ꓠꓬꓲ ꓐꓱ ꓐꓯ ꓕꓽ ꓪꓴꓸ ꓫꓵꓽ ꓗꓪ ꓗꓷ ꓣꓳ ꓪ ꓠꓯ ꓪꓴꓸ ꓕꓽ ꓪꓴꓸ ꓗꓪ ꓔꓲ ꓡꓻ ꓐꓷˍ ꓥꓳ ꓐꓯ ꓢꓲ ꓠꓲ ꓮꓽ ꓘꓶꓸ ꓔ ꓟ ꓠꓽ ꓢꓴ ꓐꓳ ꓓꓴ ꓢ ꓟꓳ ꓟ ꓖꓶ ꓮꓸ ꓠꓬꓲ ꓐꓱ ꓟ ꓖꓶ ꓪꓴꓸ ꓛꓱꓽ ꓢꓲ ꓪꓴꓸ ꓗꓪ ꓖꓶ ꓕꓲ ꓠꓬꓲ ꓕꓲ ꓠꓬꓲ ꓧꓪ ꓗꓹ ꓗꓳ ꓑꓳ ꓓꓯ ꓗꓹ ꓔ ꓑꓳ ꓓꓯ ꓗꓹ ꓔꓯ ꓗꓪ ꓮꓸ ꓙꓬ ꓡꓳ ꓤ ꓥ ꓠꓬ ꓠꓬꓲ ꓫꓵ ꓥ ꓐꓯ ꓢꓲ ꓚꓳ ꓒꓯꓹ ꓤ ꓠꓬꓲ ꓫꓵ ꓥ ꓐꓯ ꓢꓲ ꓬꓲ ꓡꓳ ꓓꓰꓽ ꓕꓲ ꓢꓶ ꓕꓲ ꓪꓴꓽ ꓙꓳ ꓢꓯꓼ ꓣꓳ ꓟ ꓖꓶ ꓪ ꓕꓽ ꓪꓴꓸ ꓡꓰ ꓧꓪ ꓗꓹ ꓪꓴꓸ ꓡꓰ ꓧꓪ ꓕꓲ ꓡꓳ ꓡꓰ ꓕꓲ ꓡꓳ ꓧꓪ ꓪꓽ ꓚꓲ ꓡꓳ ꓘꓳ ꓡꓰ ꓧꓪ ꓕꓲ ꓠꓬꓲ ꓕꓲ ꓠꓬꓲ ꓧꓪ ꓗꓹ ꓦ ꓐꓯ ꓟ ꓔꓲ ꓧꓪ ꓛꓲ ꓟ ꓥ ꓢ ꓫꓵ ꓡꓰ ꓫꓵ ꓠꓽ ꓪꓴꓸ ꓡꓰ ꓧꓪ ꓖꓶ ꓟꓽ ꓟꓳ ꓡ ꓪ ꓕꓽ ꓞꓳ ꓟꓳ ꓔꓯ ꓠꓲꓹ ꓟ ꓫꓸ ꓢꓴ ꓡꓳ ꓥ ꓢꓲ ꓥꓳ ꓫꓬ ꓠꓲ ꓐꓯ ꓠꓲꓹ ꓫꓵ ꓟ ꓪꓴꓸ ꓡꓰ ꓪꓴꓸ ꓡꓰ ꓧꓪ ꓖꓶ ꓟꓽ ꓟꓳ ꓟꓳ ꓐꓯ ꓠꓬ ꓗꓹ ꓛꓲ ꓓꓴ ꓙꓳ ꓡꓰ ꓟꓽ ꓢꓲ ꓥꓳ ꓡꓰ ꓧꓪ ꓗꓳ ꓓꓵ ꓕꓲ ꓒꓳꓹ ꓐꓯ ꓡꓰ ꓠꓲ ꓪꓴꓸ ꓡꓰ ꓟꓽ ꓥ ꓡꓰ ꓢꓴ ꓔꓯ ꓟ ꓢꓴ ꓡꓳ ꓢꓲ ꓥ ꓟꓽ ꓗꓪ ꓡꓰ ꓟꓶ ꓣꓱ ꓫꓬ ꓠꓯ ꓮ ꓕꓽ ꓟꓽ ꓟꓳ ꓕꓽ ꓠꓽ ꓪꓴꓸ ꓡꓰ ꓠꓲꓹ ꓟ ꓫꓸ ꓓꓴ ꓬꓲ ꓓꓽ ꓟ ꓪꓴꓸ ꓡꓰ ꓧꓪ ꓗꓳ ꓓꓵ ꓕꓲ ꓒꓳꓹ ꓖꓶ ꓡꓰ ꓣꓳ ꓖꓴ ꓙꓴ ꓠꓲꓹ ꓫꓵ ꓕꓲ ꓫꓵ ꓫꓵ ꓟꓶ ꓕꓽ ꓡꓰ ꓡꓰ ꓗꓹ ꓐ ꓖꓳ ꓟ ꓐꓰ ꓕꓲ ꓡꓰ ꓪꓴ-ꓢ ꓥ ꓟꓲ ꓡ ꓞꓳ ꓟꓶ ꓬꓰ ꓟ ꓔꓯ ꓠꓽ ꓬꓲ ꓠꓲꓹ ꓡꓶꓽ ꓟꓽ ꓙꓳ꓿ ꓖꓳ ꓡꓱ ꓐꓯ ꓔ ꓥꓳ ꓡꓰ ꓕꓲ-ꓟꓳ-ꓕꓲ ꓕꓳ ꓶ ꓔꓬ ꓪ ꓛꓬ ꓐꓯ ꓔ ꓟ ꓠꓬ ꓕꓲ ꓣꓳ ꓡꓰ ꓟꓶ ꓠꓹ ꓟ ꓪꓴ-ꓢ ꓠꓲꓹ ꓡꓶꓽ ꓟꓽ ꓙꓳ꓿ ꓖꓳ ꓡꓱ ꓒꓲꓼ ꓬꓰ ꓟ ꓔꓯ ꓡ ꓞꓳ ꓕꓲ ꓞꓲ ꓟꓬ ꓒꓲꓼ ꓬꓰ ꓟ ꓔꓯ ꓪꓴ-ꓢ ꓗꓹ ꓟꓽ ꓛꓬ ꓠꓲꓹ ꓟꓽ ꓒ ꓪꓴꓸ ꓡꓰ ꓔꓲ ꓐꓯ ꓔ ꓐ ꓥꓳ ꓡꓰ꓿ ꓖꓳ ꓡꓱ ꓥ ꓟ ꓑꓶꓸ ꓓꓴ ꓔꓲ ꓗꓪ ꓠꓽ ꓮꓽ ꓢꓳ ꓤ ꓟ ꓕꓲ ꓕꓳ 18 ꓕꓱ ꓗꓪ ꓵ ꓗꓷ ꓟ ꓐꓰ ꓕꓲ ꓡꓰ ꓢꓲ ꓒꓽ ꓬꓰ-ꓢꓴ ꓖꓶ ꓝꓴꓲ ꓙꓳ ꓢꓴ ꓚꓱꓹ ꓐꓰ ꓠꓲ ꓡꓺ ꓪ ꓫꓬ ꓥ ꓖꓳ ꓡꓱ ꓐꓯ ꓔ ꓥꓳ ꓡꓰ꓿ ꓖꓳ ꓡꓱ ꓖꓶ ꓗꓪ ꓟ ꓐꓯ ꓠꓲꓹ ꓫꓵ ꓟ ꓠꓬ ꓫꓵ ꓐꓯ ꓠꓲꓹ ꓫꓵ ꓐꓯ ꓕꓽ ꓢꓲ ꓒꓽ ꓬꓰ-ꓢꓴ ꓠꓲ ꓒꓲꓼ ꓬꓰ ꓢꓴ ꓔꓯ ꓕꓱ ꓡꓱ ꓧꓪ ꓡ ꓐꓴ ꓫꓬ ꓠꓲ ꓪꓰ ꓢꓲ ꓦ ꓕꓲ ꓐꓱ ꓠꓯ ꓥꓳ ꓡꓰ ꓦ ꓗꓪ ꓦ ꓦ ꓟꓳ ꓟꓳ ꓔ ꓢꓴ ꓠꓬꓲ ꓓꓴꓽ ꓙꓽ ꓢꓴ ꓖꓶ ꓙꓳ ꓐꓷˍ ꓥꓳ꓿ ꓡ ꓞꓳ ꓠꓬ ꓕꓲ ꓣꓳ ꓕꓲ ꓫꓵꓽ ꓓꓴꓽ ꓙꓽ ꓪꓳ ꓫꓵꓽ ꓥ ꓟ ꓑꓶꓸ ꓓꓴ ꓥꓳ ꓡꓰ꓿ ꓥ ꓠꓬꓲ ꓢꓯꓼ ꓙꓳ ꓫꓵꓽ ꓥ ꓟ ꓑꓶꓸ ꓓꓴ ꓥ ꓠꓲꓹ ꓫꓵ ꓪ ꓡꓰ ꓬꓰ ꓓꓴꓽ ꓙꓽ ꓒꓳꓹ ꓬꓲꓼ ꓠꓹ ꓟ ꓬꓲ ꓝꓲꓸ ꓙꓳ ꓖꓳ ꓡꓱ ꓓꓴꓽ ꓙꓽ ꓢꓴ ꓖꓶ ꓙꓳ ꓗꓴˍ ꓟꓽ ꓥꓳ ꓡꓰ ꓞꓳ ꓤ ꓠꓯꓸ ꓘꓴꓽ ꓗꓪ ꓠꓬꓲ ꓖꓳ ꓡꓱ ꓥ ꓟꓲ ꓢꓲ ꓒꓽ ꓪꓴ-ꓢ ꓠꓽ ꓖꓳ ꓡꓱ ꓟꓽ ꓐꓯ ꓔ꓿ ꓮꓸ ꓟꓲ ꓓꓴꓽ ꓙꓽ ꓒꓳꓹ ꓬꓲꓼ ꓡ ꓠꓹ ꓟ ꓠꓲꓹ ꓞ ꓓꓴꓽ ꓙꓽ ꓒꓳꓹ ꓬꓲꓼ ꓡ ꓠꓹ ꓟ ꓪꓴ-ꓢ ꓠꓲꓹ ꓡꓶꓽ ꓙꓳˍ ꓐꓯ ꓠꓴ ꓪꓽ ꓢꓴ ꓝꓮꓲ ꓵ ꓗꓷ ꓟ ꓪꓽ ꓚꓳ ꓣꓳ ꓢꓳ ꓣꓳ ꓟꓶ ꓥ ꓓꓽ ꓥꓳ ꓡꓰ꓿ ꓕꓲ ꓧꓪꓹ ꓚꓱꓹ ꓖꓶ ꓦ ꓕꓲ ꓧꓪꓹ ꓖꓼ ꓟꓽ ꓟꓶ ꓣꓱ ꓫꓵꓽ ꓖꓶ ꓙꓳ ꓡ ꓗꓴ ꓥ ꓐꓯ ꓠꓲꓹ ꓫꓵˍ ꓟ꓿ ꓖꓳ ꓡꓱ ꓥ ꓟ ꓑꓶꓸ ꓓꓴ ꓮ ꓡꓲ ꓥ ꓟꓲ ꓬꓲ ꓝꓲꓸ ꓙꓳˍ ꓕꓯ ꓣꓳ ꓥꓳꓽ ꓬꓰˍ ꓟ ꓢꓷꓸ ꓔ ꓥ ꓟꓲ ꓙꓻ ꓡꓰ ꓡ ꓠꓹ ꓟ ꓠꓽ ꓣꓳ ꓕꓯꓽ ꓢꓲ ꓗꓪ ꓔꓲ ꓓꓻ ꓫꓵꓽ ꓥ ꓐꓯ ꓠꓴ ꓗꓪ ꓙꓳ ꓕꓱ ꓡꓱ ꓢꓳ ꓣꓳ ꓟꓶ ꓪ ꓓꓻ ꓥ꓿ ꓖꓳ ꓡꓱ ꓠꓬꓲ ꓟꓶꓽ ꓗꓪ ꓮꓸ ꓫꓵ ꓐꓯ ꓐꓯ ꓠꓯ ꓤ ꓠꓱ ꓤ ꓕꓲ ꓣꓳ ꓢꓯꓼ ꓟꓬ ꓒꓲꓼ ꓬꓰˍ ꓟ ꓗꓪ ꓖꓶ ꓐꓯ ꓔ ꓥꓳ ꓡꓰ꓿ ꓟ-ꓕꓲ-ꓕꓳ ꓗꓪ ꓟ ꓤ ꓠꓱ ꓤ ꓕꓲ ꓣꓳ ꓢꓯꓼ ꓟꓬ ꓒꓲꓼ ꓡꓰ ꓠꓲ ꓪꓴ-ꓢ ꓠꓲꓹ ꓡꓶꓽ ꓟꓽ ꓙꓳ꓾ ꓐꓹ ꓐ ꓠꓲꓹ ꓡꓶꓽ ꓟꓽ ꓙꓳ ꓖꓳ ꓡꓱ ꓐꓯ ꓔ ꓟ ꓥꓳ꓿ ꓖꓳ ꓡꓱ ꓥ ꓟ ꓑꓶꓸ ꓓꓴ ꓣꓳ ꓠꓬ ꓮ ꓟꓴ ꓗꓪ ꓡꓽ ꓢꓲ ꓕꓲ ꓘꓶꓽ ꓔꓲ ꓐꓯ ꓠꓲ ꓟꓽ ꓦ ꓡꓱ ꓗꓳ ꓡꓳ ꓗꓪ ꓕꓲ ꓪꓺꓼ ꓔꓬ ꓠ ꓗꓷ ꓬꓰ ꓐꓯˍ ꓟꓲ꓾ ꓮꓸ ꓫꓵ ꓗꓪ ꓔꓬ ꓠ ꓗꓷ ꓬꓰ ꓐꓯˍ ꓟꓲ ꓣꓳ ꓠꓬ ꓪꓴ-ꓢ ꓤ ꓠꓱ ꓥ ꓟ ꓐꓰ ꓕꓲ ꓡꓰ ꓢꓴ ꓛꓲ ꓕꓲ ꓡꓰ ꓠ ꓟꓽ ꓗꓷ ꓡꓰ ꓠꓹ ꓟ ꓠꓬ ꓮꓽ ꓘꓶꓸ ꓧꓪꓸ ꓛꓲ ꓙꓰ ꓙꓳˍ ꓐꓷ ꓐꓯ ꓢꓲ ꓗꓪ ꓐꓰ ꓣꓳ ꓕꓱ ꓡꓱ ꓢꓳ ꓟꓶ ꓪ ꓓꓽ ꓟ ꓥꓳ꓿ ꓣꓳ ꓕꓱ ꓡꓱ ꓠꓬꓹ ꓐ ꓠꓬ ꓦ ꓗꓪ ꓟꓲ ꓪꓴꓽ ꓡ ꓢꓲ ꓠꓬꓲ ꓪꓴ-ꓢ ꓠꓲꓹ ꓒꓴˍ ꓟ ꓤ ꓠꓱ ꓢꓯꓼ ꓟꓬ ꓝꓸ ꓟ ꓗꓪ ꓪꓴꓽ ꓟꓴ ꓡ ꓟ ꓤ ꓠꓱ ꓒꓬꓱꓼ ꓡ ꓥ ꓐꓯ ꓠꓴ ꓟ ꓗꓪ ꓚꓳ ꓕꓱ ꓡꓱ ꓡꓳꓸ ꓟꓳ ꓪ ꓓꓽ ꓥ꓿ ꓖꓳ ꓡꓱ ꓠꓬꓲ ꓔꓯ ꓗꓪ ꓔꓯ ꓝꓮꓲ ꓟꓶ ꓕꓲ ꓘꓳ ꓗꓪ ꓐꓯ ꓠꓲꓹ ꓫꓵˍ ꓟ ꓠꓬ ꓮꓸ ꓫꓵ ꓥ ꓐꓯ ꓕꓽ ꓠꓬ ꓕꓱ ꓟ ꓟꓸ ꓟꓲ ꓡꓴꓽ ꓘꓹ ꓕꓳ ꓶ 15 ꓕꓱ ꓮ ꓣꓳ ꓒꓲꓼ ꓬꓰˍ ꓟ ꓟꓸ ꓟꓲ ꓔꓯ ꓣꓳ ꓵ ꓠꓬꓲ ꓕꓽ ꓮꓸ ꓫꓵ ꓕꓱ ꓟ ꓬꓲ ꓠꓲꓹ ꓟ ꓠꓬ ꓮꓸ ꓫꓵ ꓔꓯ ꓐꓯ ꓠꓲꓹ ꓫꓵ ꓫꓵ ꓥ ꓐꓷˍ ꓐꓯ ꓕꓽ ꓠꓬ ꓪꓴ-ꓢ ꓠꓬ ꓟꓲ ꓠꓯ ꓞꓳ ꓤ ꓔꓯ ꓮꓸ ꓠꓬꓲ ꓟꓽ ꓞꓲ ꓠꓲꓹ ꓠꓴˍ ꓥ ꓐꓯ ꓠꓴ ꓟ ꓬꓲ ꓠꓲꓹ ꓟ ꓟ ꓕꓱ ꓡꓱ ꓬꓲ ꓕꓱ ꓟꓳꓽ ꓟ ꓠꓬ ꓔꓱ ꓗꓪ ꓐꓰ ꓡꓳꓸ ꓢꓷꓸ ꓪ ꓓꓽ ꓥ꓿ ꓮ ꓡꓲ ꓫꓵꓽ ꓕꓲ ꓣꓳ ꓔꓯ ꓡꓰ ꓠꓲ ꓙꓻ ꓡꓰ ꓡ ꓕꓽ ꓠꓬ ꓪꓴ-ꓢ ꓠꓬ ꓘꓳ ꓣꓴˍ ꓥ ꓐꓯ ꓠꓴ ꓟ ꓓꓴꓽ ꓙꓽ ꓒꓳꓹ ꓬꓲꓼ ꓡ ꓢꓴ ꓕꓲ ꓣꓳ ꓔꓯ ꓠꓬ ꓪꓴ-ꓢ ꓘꓳ ꓣꓴˍ ꓥ ꓠꓲꓹ ꓠꓴˍ ꓥ ꓐꓯ ꓠꓴ ꓟ ꓣꓳ ꓔꓱ ꓗꓪ ꓐꓰ ꓢꓳ ꓪ ꓓꓽ ꓟ ꓥꓳ꓿ ꓖꓳ ꓡꓱ ꓠꓬꓲ ꓣꓳ ꓠꓬꓲ ꓠꓬꓲ ꓓꓴ ꓓꓴ ꓤ ꓔꓱ ꓗꓪ ꓤ ꓮ ꓣꓳ ꓒꓲꓼ ꓬꓰˍ ꓟ ꓟꓸ ꓟꓲ ꓗꓪ ꓐꓰ ꓓꓴ ꓓꓴ ꓤ ꓓꓴꓽ ꓙꓽ ꓠꓬꓲˍ ꓟ ꓣꓳ ꓟꓸ ꓟꓲ ꓠꓬ ꓔꓱ ꓗꓪ ꓛꓲˍ ꓡꓰ ꓥꓳ꓿ ꓮꓽ ꓙꓵ ꓢꓴ ꓑ ꓙꓽ ꓪ ꓢꓴ ꓮꓽ ꓙꓵ ꓥ ꓟꓲ ꓦ ꓗꓪ ꓧꓪꓸ ꓛꓲ ꓓꓴ ꓟꓸ ꓟꓲ ꓒꓬꓱꓼ ꓡ ꓝꓲ ꓐꓯ ꓢꓲ ꓢꓯꓼ ꓖꓶˍ ꓟ ꓔꓱ ꓗꓪ ꓛꓲˍ ꓡꓰ ꓥꓳ꓿ ꓘꓶꓸ ꓫꓸ ꓟꓳ ꓪ꓿